ꓬꓲ ꓜꓲ ꓐꓯ ꓤ ꓠꓱ ꓤ ꓐꓴ ꓟꓬ ꓟꓬ ꓔꓬ ꓤ ꓠꓱ ꓫꓵ ꓠꓬꓲ ꓟꓲ ꓟ ꓠꓬ ꓟꓹ ꓟ ꓔꓯ ꓡꓰ ꓐꓯ ꓫꓵ ꓥ꓿ ꓤ ꓠꓱ ꓐꓴ ꓔꓯ ꓟꓬ ꓘꓶꓸ ꓟꓸ ꓶ ꓓꓴ ꓙꓳˍ ꓥ꓿ ꓪꓴꓸ ꓠꓬ ꓟꓹ ꓟ ꓐꓴ ꓐꓯ ꓟ ꓕꓱ ꓟ ꓤ ꓟꓶ ꓤ ꓐꓴ ꓐꓯ ꓕꓱ ꓟ ꓮꓽ ꓘꓶꓸ ꓬꓳ ꓚꓰꓽ ꓐꓯ ꓠꓴ ꓪꓽ ꓕꓲ ꓐꓱ ꓓꓴꓽ ꓙꓽ ꓟ ꓠꓬ ꓐꓹ ꓐ ꓐꓰ ꓟꓹ ꓟ ꓕꓲ ꓡꓰ ꓥ ꓕꓲ ꓐꓱ ꓓꓴꓽ ꓙꓽ ꓬꓰ꓿ ꓥꓪ ꓡꓯ ꓕꓲ ꓘꓶꓽ ꓠ ꓠꓬꓲ ꓠꓬꓲ ꓦꓲ ꓘꓴꓽ ꓕꓲ ꓟ ꓗꓪ ꓮꓽ ꓐꓽ ꓕꓲ ꓣꓳ ꓪꓴꓸ ꓠꓬꓲ ꓜꓽ ꓠꓬꓲ ꓓꓳ ꓠꓬꓲ ꓬꓲꓼ ꓠꓬꓲ ꓪꓴꓸ ꓠꓬꓲ ꓕꓲ ꓫꓵꓽ ꓫꓵ ꓬꓲ ꓡꓲꓽ ꓬꓲ ꓗ ꓫꓵ ꓟꓽ ꓙꓳ ꓙꓳ ꓔꓬ ꓥ ꓟꓲ ꓟꓹ ꓟ ꓠꓬ ꓠꓲꓹ ꓟ ꓫꓵꓻ ꓢꓲ ꓠꓬꓲ ꓠꓵ ꓠꓲꓹ ꓗꓪ ꓐꓰ ꓕꓲ ꓦꓲ ꓘꓴꓽ ꓔꓯ ꓕꓲ ꓧꓳꓽ ꓙꓲꓽ ꓤ ꓠꓱ ꓪꓴꓸ ꓔꓯ ꓖꓶ ꓜꓽ ꓖꓶ ꓓꓳ ꓟꓽ ꓒꓬꓱꓼ ꓡ ꓠꓴ ꓐꓯ꓿ ꓖꓳ ꓡꓱ ꓟꓲ ꓠꓴ ꓤ ꓟꓶ ꓤ ꓐꓴ ꓟꓹ ꓟ ꓕꓲ ꓣꓳ ꓪꓴꓸ ꓠꓬꓲ ꓖꓪ ꓢꓴ ꓦꓲ ꓢꓲ ꓐꓽ ꓡ ꓛꓳ ꓬꓰ ꓕ ꓛꓳ ꓬꓰ ꓖꓳ ꓡꓱ ꓬꓰ ꓕꓲ ꓡꓰ ꓬꓰ ꓦꓲ ꓘꓴꓽ ꓖꓳ ꓟ ꓡꓯ ꓮꓽ ꓐꓽ ꓙꓵꓽ ꓐ ꓡ꓿ ꓠꓽ ꓙꓵꓽ ꓐ ꓡ꓿ ꓮꓽ ꓐꓽ ꓐꓴ ꓕꓽ ꓗꓹ ꓕꓳ ꓗꓹ ꓟꓽ ꓕꓳ꓿ ꓖꓳ ꓠꓬꓲ ꓤ ꓟꓶ ꓤ ꓮꓽ ꓘꓶꓸ ꓬꓳ ꓚꓰꓽ ꓡꓯ ꓟꓽ ꓥ ꓡ꓿ ꓦꓲ ꓠꓴ ꓤ ꓟꓶ ꓤ ꓐꓴ ꓮꓽ ꓘꓶꓸ ꓬꓳ ꓚꓰꓽ ꓡꓳ꓿ ꓧꓪ ꓑꓳ ꓥꓳ ꓪ ꓠꓬ ꓡꓰ ꓐꓯ ꓐꓯ ꓠꓬ ꓟꓲ ꓠꓯ ꓕꓲ ꓕꓲ ꓘꓴ ꓡꓱ ꓔꓯ Mother Earth꓾ ꓟꓲ ꓠꓯ ꓕꓲ ꓕꓲ ꓘꓴ ꓡꓱ ꓔꓯ ꓟꓹ ꓟ ꓐꓰ ꓘꓴ ꓮ ꓡꓲ ꓗꓹ ꓠꓬꓲ ꓙꓳ ꓟ ꓙꓲ ꓖꓴ ꓟꓲ ꓠꓯ ꓧꓪ ꓐꓰ ꓣꓱꓽ ꓡ ꓓꓱꓼ ꓡ ꓬꓲ ꓞꓲ ꓕꓲ ꓬꓲ ꓶ ꓬꓲ ꓕꓱ ꓡꓱ ꓕꓱ ꓡꓱ ꓮꓽ ꓙꓵ ꓠꓬ ꓕꓲ ꓟꓲ ꓠꓯ ꓕꓲ ꓟ ꓐꓯ ꓖꓴ ꓠꓬꓲ ꓬꓲ ꓠꓬ ꓟꓹ ꓟ ꓐꓰ ꓘꓴ ꓡꓳ꓿ ꓝꓲ ꓠꓬ ꓕꓲ ꓖꓳ ꓫꓵꓽ ꓣꓳ ꓡꓳ ꓟꓲ ꓥꓳ ꓠꓬ ꓓ ꓐ ꓪ ꓧꓪ ꓒꓴ ꓫꓵꓽ ꓠꓬ ꓡꓰ ꓥ ꓠꓯ ꓛꓬ ꓣꓳ ꓡꓲ ꓢꓴ ꓥꓳ ꓠꓬ ꓡꓰ ꓐꓯ ꓙꓳ ꓚꓰ ꓪꓴ-ꓢ ꓡꓰ ꓚꓰꓼ ꓓ ꓕꓯ ꓡꓰ ꓬꓲ ꓚꓰ ꓕꓯ ꓡꓰ ꓙꓳ ꓟ ꓙꓳ ꓚꓰ ꓕꓲ ꓟ ꓗ ꓫꓵ ꓕꓲ ꓟ ꓔꓯ ꓟꓲ Mother Nature ꓐꓰ ꓐꓯ ꓡꓳ꓿ ꓟꓹ ꓟ ꓥ ꓙꓳ ꓗ ꓫꓵ ꓕꓲ ꓟ ꓠꓬ ꓫꓵ ꓐꓯ ꓓꓴ ꓟ ꓙꓳ ꓬꓲ ꓶ ꓬꓲ ꓕꓲ ꓘꓹ ꓕꓲ ꓧꓪ ꓐꓰ ꓕꓲ ꓫꓵ ꓗꓸ ꓠꓯ ꓕꓲ ꓫꓵ ꓬꓲ ꓝꓲ ꓪ ꓬꓲ ꓒꓬꓱꓼ ꓡ ꓬꓲ ꓝꓲ ꓪ ꓬꓲ ꓓꓱꓼ ꓡ ꓬꓲ ꓪꓰ ꓪꓰ ꓡ ꓬꓲ ꓢꓲ ꓓꓱꓼ ꓡ ꓟ ꓥ ꓕꓲ ꓕꓲ ꓫꓵ ꓕꓲ ꓫꓵ ꓮꓽ ꓙꓵ ꓕꓲ ꓟ ꓮꓽ ꓟ ꓡꓯ ꓫꓵ ꓬꓲ ꓶ ꓟꓽ ꓛꓵ ꓛꓵ ꓟ ꓥ ꓕꓲ ꓗꓹ ꓕꓲ ꓘꓴ ꓠꓬ ꓟꓶ ꓦ ꓟꓽ ꓦ ꓡ ꓐꓯ ꓠꓴ ꓠꓴ ꓐꓶꓽ ꓢꓲ ꓩꓴ ꓪꓴ ꓟꓶ ꓦ ꓦ ꓡ ꓞꓲ ꓣꓳ ꓙꓳ ꓙꓳ꓿ ꓖꓳ ꓟꓲ ꓖꓳ ꓟ ꓠꓬ ꓫꓵ ꓒꓬꓱꓼ ꓡ ꓮꓽ ꓫꓵ ꓛꓲ ꓖꓴ ꓘꓶꓸ ꓟꓽ ꓒꓵꓽ ꓡ꓿ ꓬꓲ ꓶ ꓬꓲ ꓓꓵ ꓕꓲ ꓟ-ꓓ ꓠꓯ-ꓛꓬ ꓕꓲ ꓟ ꓗꓪ ꓐꓰ ꓟꓽ ꓥ ꓐꓯ ꓠꓬ ꓟꓽ ꓒꓵꓽ ꓡ꓿ ꓖꓳ ꓠꓬꓲ ꓕꓲ ꓟ ꓡꓯ ꓟꓹ ꓟ ꓐꓯ ꓫꓵꓽ꓿ ꓖꓳ ꓠꓬꓲ ꓟꓹ ꓟ ꓐꓯ ꓕꓲ ꓟ ꓠꓬ ꓮꓽ ꓙꓵ ꓟ ꓕꓯꓽ ꓢꓲ ꓮꓽ ꓘꓶꓸ ꓣꓳ ꓚꓬꓹ ꓟ ꓥ ꓐꓯ ꓟ ꓔꓯ ꓠꓴ ꓔꓯ ꓐꓯ ꓟ ꓖꓶ ꓠꓲꓹ ꓫꓵꓽ ꓥꓳ꓿ ꓠꓬꓲ ꓟꓲ ꓠꓬ ꓟꓹ ꓟ ꓦꓬꓼ ꓠꓬꓲ ꓟꓹ ꓟ ꓔꓯ ꓫꓱꓸ ꓖꓶ ꓫꓵꓽ ꓟꓽ ꓥ ꓡꓳ꓿ ꓒꓬꓱꓼ ꓞꓹ ꓟ ꓫꓵꓽ ꓪꓴ ꓔꓯ ꓐꓯ ꓠꓬꓲ ꓠꓱ ꓥꓪ ꓣꓳ ꓠꓴ ꓐꓹ ꓐ ꓟꓸ ꓘꓶꓽ ꓔꓯ ꓠ ꓠꓹ ꓔ꓾ ꓠ ꓠꓹ ꓔ ꓐꓯ ꓥꓳ ꓥ꓿ ꓠꓴ ꓟꓹ ꓟ ꓑꓱ ꓘꓶꓽ ꓔꓯ ꓕꓼ ꓡꓳ ꓗꓷ ꓠ ꓠꓹ ꓔ ꓐꓯ ꓟ ꓠꓬ ꓡꓰ ꓥ꓿ ꓠ ꓠꓬ ꓠ ꓠꓹ ꓔ ꓥꓳ꓿ ꓑꓱ ꓘꓶꓽ ꓔꓯ ꓟꓽ ꓛꓳ ꓛꓳ ꓡꓳ ꓗꓷ ꓟ ꓕꓲ ꓟ ꓕꓼ ꓬꓰ ꓐꓯ ꓫꓵ꓿ ꓪ ꓜꓲ ꓣꓳ ꓚꓰ ꓟ ꓐꓯ ꓘꓶꓽ ꓟ ꓕꓼ ꓡꓳ ꓗꓷ ꓕꓼ ꓟꓲ ꓡꓰ ꓮ ꓧꓪꓹ ꓣꓳ ꓓꓴ ꓮ ꓟ ꓗꓪ ꓖꓳ ꓫꓵꓽ ꓤ ꓠꓬ ꓥꓪ ꓣꓳ ꓥꓪ ꓟꓸ ꓘꓶꓽ ꓔꓯ ꓕꓼ ꓟꓲ ꓡꓰ꓿ ꓟꓹ ꓟ ꓕꓱ ꓧꓳꓽ ꓟ ꓮꓽ ꓘꓶꓸ ꓣꓳ ꓚꓰ꓿ ꓚ ꓟꓲ ꓕꓲ ꓟ ꓠꓬ ꓮ ꓡ ꓗ ꓡ ꓟꓬꓽ ꓐꓰ ꓓꓳ ꓡ ꓓꓴ ꓥꓪ ꓗꓳ ꓕꓯ ꓕꓯ ꓪꓴꓸ ꓠꓴ ꓦꓬꓼ ꓠꓬꓲ ꓗꓪ ꓥꓪ ꓬꓲ ꓪꓴꓸ ꓕꓳ ꓶ ꓢꓪ ꓕꓯ ꓕꓳ ꓶ ꓢꓳ ꓢꓳ ꓕꓳ ꓶ ꓗꓪ ꓓꓯꓹ ꓟ ꓚ ꓟꓲ ꓕꓲ ꓚꓱꓹ ꓥ꓿ ꓩꓴ ꓟꓹ ꓟ ꓠꓬ ꓬꓲ ꓤ ꓔꓯ ꓛꓵꓽ ꓩꓴ ꓖꓶ ꓧꓶꓸ ꓕꓯ ꓠꓬ ꓟꓽ ꓓꓳ ꓬꓰ ꓜꓲ ꓛꓵꓽ ꓩꓴ ꓬꓰ ꓮꓸ ꓫꓵ ꓘꓶ ꓮꓸ ꓫꓵ ꓟꓸ ꓖꓶ ꓐꓯ ꓟꓹ ꓟ ꓐꓯ ꓘꓶ ꓟꓸ ꓘꓶ ꓥꓪ ꓤꓳ ꓮ ꓡꓯ ꓙꓰˍ ꓟꓲ ꓡꓳꓸ ꓦꓲ ꓠꓬꓲ ꓙꓰ ꓙꓳ꓿ ꓮꓸ ꓫꓵ ꓜꓽˍ ꓟꓲ ꓡꓳꓸ ꓦꓲ ꓠꓬꓲ ꓜꓽ ꓕꓯ ꓠꓬꓲ ꓘꓶꓽ ꓟꓸ ꓩꓴ ꓖꓶ꓿ ꓚꓲ ꓐꓲ ꓔꓪ ꓚꓲ ꓐꓲ ꓢ ꓠꓬꓲ ꓘꓶꓽ ꓟꓸ ꓩꓴ ꓖꓶ꓿ ꓡꓳꓸ ꓦꓲ ꓠꓬꓲ ꓙꓰ ꓡꓳꓸ ꓦꓲ ꓠꓬꓲ ꓜꓽ ꓐꓯ꓿ ꓬꓲ ꓤ ꓟ ꓕꓲ ꓧꓪꓹ ꓟꓽ ꓙꓰ ꓠꓬꓲ ꓗꓹ ꓛꓲ ꓠꓬꓲ ꓕꓱ ꓡꓱ ꓙꓰ ꓕꓱ ꓡꓱ ꓙꓰ ꓠꓽ ꓮ ꓡꓯ ꓮꓽ ꓘꓶꓸ ꓙꓰ ꓮꓽ ꓘꓶꓸ ꓗꓹ ꓛꓲ ꓠꓬꓲ ꓟꓽ ꓓꓳ꓿ ꓟꓽ ꓡꓳꓸ ꓙꓰ ꓪꓴ ꓡꓯ꓿ ꓖꓳ ꓕꓯ ꓡꓰ ꓘꓰ ꓡꓰ ꓩꓴ ꓣꓴ ꓢꓴ ꓗ ꓡ ꓒ ꓘꓹ ꓔꓴ ꓪ ꓞꓳ ꓙꓲ ꓘꓳ ꓣꓴ ꓬꓲ ꓙꓲ ꓟ ꓠꓳ ꓩꓴ ꓟ ꓮ ꓡꓳ ꓕꓲ ꓦꓬꓼ ꓕꓲ ꓢ ꓘꓪ ꓟꓲ ꓡꓰꓳ ꓐꓯ ꓟꓲ ꓦꓲ ꓟꓶ ꓡ ꓜꓽ ꓓꓴ ꓟ ꓙꓳ ꓬꓲ ꓡꓰ ꓬꓲ ꓙꓲ ꓟ ꓠ ꓖꓪ ꓬꓲ ꓦꓬꓼ ꓔꓯ ꓖꓪ ꓒ ꓔꓲ ꓔ ꓐꓯ ꓡꓯ ꓟ ꓥ ꓕ ꓒꓬꓽ ꓡꓰ ꓫꓬꓹ ꓔ ꓟ ꓒ ꓔꓲ ꓔ ꓪ ꓖꓳ ꓐꓱ ꓡ ꓪ ꓕꓲ ꓑꓸ ꓬꓳ ꓛꓲ ꓡ ꓠꓬ ꓬꓲ ꓡ ꓞꓳ ꓟ ꓠꓬ ꓦꓯꓸ ꓒꓶꓽ ꓕꓲ ꓟ ꓩꓴ ꓜꓽ ꓓꓴ ꓐꓰ ꓦꓲ ꓟꓶˍ ꓟ ꓙꓵꓽ ꓛꓲ ꓦꓯꓸ ꓒꓶꓽ ꓕꓲ ꓟ ꓓꓴ ꓒꓳꓽ ꓛꓲ ꓩꓴ ꓡꓳ꓿ ꓮ ꓡꓳ ꓦꓲ ꓟꓶ ꓠꓬꓲ ꓟꓽ ꓓꓴ ꓕꓲ ꓟ ꓠꓽ ꓥꓳ ꓟꓳ ꓮ ꓡ ꓜꓽ ꓗꓷ ꓡꓰ ꓬꓲ ꓮꓽ ꓫꓵ ꓥꓪ ꓟꓸ ꓟ ꓐꓯ ꓟ ꓡꓳ ꓦꓲ ꓠꓬꓲ ꓙꓲ ꓐꓯ ꓟ ꓥꓪ ꓟꓽ ꓠ ꓠꓹ ꓦꓲ ꓠꓬꓲ ꓟꓲ ꓡꓲ ꓖꓶ ꓦꓲ ꓠꓬꓲ ꓥꓪ ꓕꓱ ꓡꓱ ꓗꓷ ꓡꓳ ꓡꓯ꓿ ꓮ ꓟꓶ ꓜꓽ ꓠꓲꓹ ꓫꓵ ꓟꓲ ꓥꓪ ꓠꓬ ꓡꓳ ꓦꓲ ꓠꓬꓲ ꓜꓽ ꓠ ꓗꓹ ꓥꓳ ꓐꓯ ꓟꓸ ꓟ ꓐꓯ ꓘꓶ ꓔꓯ ꓘꓪ ꓟꓶ ꓓꓵꓽ ꓙꓽ ꓧꓪ ꓛꓲ ꓡꓳ ꓡꓳ ꓕꓯ ꓟꓸ ꓟ ꓕꓯ ꓐꓯ ꓘꓶ ꓔꓯ ꓓꓵꓽ ꓙꓽ ꓛꓲ ꓡ ꓟ ꓕꓲ ꓡꓰ ꓠꓬ ꓡꓳ ꓦꓲ ꓠꓬꓲ ꓜꓽ ꓐꓯ ꓟ ꓗꓪ ꓐꓰ ꓡꓳ ꓔꓬ ꓣꓳ ꓟꓽ ꓜꓽ ꓬꓰ ꓗꓪ ꓡꓳ ꓔꓬ ꓡꓳ ꓔꓬ ꓦꓯꓸ ꓒꓶꓽ ꓟ ꓗꓪ ꓕꓯ ꓑ ꓠꓽ ꓗꓪ ꓬꓲ ꓘꓴꓽ ꓟ ꓜꓰꓽ ꓒ ꓔꓲ ꓔꓽ ꓟ ꓜꓰꓽ ꓬꓲ ꓘꓴꓽ ꓙꓲꓽ ꓦꓵ ꓐꓰ ꓒꓬꓽ ꓓꓳ ꓬꓰ ꓬꓲ ꓟꓬ ꓤ ꓬꓲ ꓙꓲ ꓖꓴ ꓟꓸ ꓟ ꓐꓯ ꓘꓶ ꓔꓯ ꓡꓳ ꓗꓷ ꓕꓲ ꓠꓬꓲ ꓪ ꓡꓰ ꓗꓷ ꓡꓰ ꓢ ꓙꓵ ꓟ ꓥ ꓡ ꓕꓲ ꓟꓸ ꓟ ꓐꓯ ꓘꓶ ꓔꓯ ꓧꓪ ꓛꓲ ꓡ ꓕꓲ ꓠꓬꓲ ꓪ ꓡꓰ ꓗꓷ ꓡꓰ ꓡꓲ ꓣꓳ ꓢ ꓓꓴ ꓗꓪ ꓐꓰ ꓡꓲ ꓣꓳ ꓟꓸ ꓟ ꓐꓯ ꓘꓶ ꓔꓯ ꓡꓳ ꓗꓷ ꓕꓲ ꓠꓬꓲ ꓟꓲ ꓡꓰ ꓕꓲ ꓠꓬꓲ ꓪ ꓢ ꓓꓴ ꓪ ꓓꓴ ꓬꓰ ꓟꓸ ꓟ ꓐꓯ ꓘꓶ ꓔꓯ ꓓꓵꓽ ꓙ ꓧꓪ ꓛꓲ ꓡ ꓞꓳ ꓫꓱꓹ ꓕꓲ ꓠꓬꓲ ꓪ ꓠꓬ ꓢ ꓓꓴ ꓗꓪ ꓐꓰ ꓡꓲ ꓣꓳ ꓟꓸ ꓟ ꓐꓯ ꓘꓶ ꓮꓽ ꓘꓶꓸ ꓬꓰ ꓚꓬ ꓖꓳ ꓡꓱ ꓠꓬꓲ ꓮ ꓟ ꓐꓴ ꓥꓪ ꓟꓸ ꓟꓲ ꓞꓹ ꓮꓽ ꓘꓶꓸ ꓟꓽ ꓫꓵ ꓥ ꓠꓴ ꓕꓽ ꓛꓲ ꓗꓪ ꓢ ꓙꓲ ꓙꓲ ꓡ ꓟꓲ ꓠꓽ ꓤ ꓟꓽ ꓤ ꓐꓴ ꓟꓸ ꓟ ꓐꓯ ꓟ ꓠꓬ ꓮ ꓡꓲ ꓫꓵꓽ ꓥ ꓐꓯ ꓟ ꓢꓷꓸ ꓡꓳ ꓟ ꓥ꓿ ꓮ ꓓꓲ ꓬꓳ ꓚꓬ ꓟ ꓥ ꓦꓲ ꓘꓴ ꓟꓲ ꓬꓳ ꓚꓬ ꓥ ꓤ ꓫꓵ ꓠꓯ ꓔꓯ ꓟꓲ ꓬꓳ ꓚꓬ ꓥ꓿ ꓮ ꓡꓲ ꓗꓪ ꓠꓴ ꓪꓽ ꓐꓯ ꓘꓶ ꓠꓬ ꓮꓽ ꓘꓶꓸ ꓬꓲ ꓒꓵꓽ ꓒꓵꓽ ꓡꓳ꓿ ꓕꓱ ꓘꓶꓸ ꓛꓲ ꓒꓵꓽ ꓟ ꓐꓯ ꓘꓶ ꓠꓴ ꓪꓽ ꓔꓯ ꓐꓯ ꓠ ꓗꓹ ꓐꓯ ꓟ ꓶꓻ ꓙꓳ ꓡꓳ꓿ ꓠꓬꓲ ꓝꓲꓸ ꓕꓲ ꓝꓲꓸ ꓪ ꓡꓰ ꓐꓯ ꓥꓳ ꓙꓳ ꓕꓳ ꓶ ꓢ ꓢꓲ ꓕꓲ ꓕꓲ ꓠꓬꓲ ꓝꓲꓸ ꓞꓳ ꓝꓲꓸ ꓪ ꓬꓲ ꓟꓷꓽ ꓠꓷꓹ ꓮ ꓡꓲ ꓐꓯ ꓒꓴ ꓗꓷ ꓠꓬ ꓙꓽ ꓗꓴꓸ ꓠꓲꓹ ꓐꓯ ꓘꓶ ꓓꓳ ꓡ ꓡꓳ꓿ ꓠꓲꓹ ꓙꓽ ꓟꓬ ꓗꓪ ꓟ ꓟꓸ ꓘꓶꓽ ꓠꓬ ꓬꓲ ꓡ ꓛꓳ ꓗꓪ ꓓꓻ ꓡꓳ꓿ ꓟꓸ ꓟ ꓟꓷꓽ ꓠꓷꓹ ꓒꓴ ꓗꓷ ꓠꓬ ꓙꓽ ꓗꓴꓸ ꓠꓲꓹ ꓐꓯ ꓘꓶ ꓓꓳ ꓡ ꓡꓳ꓿ ꓟꓸ ꓟ ꓡ ꓛꓳ ꓗꓪ ꓠꓬ ꓡꓰ ꓥ ꓠꓲꓹ ꓙꓽ ꓟꓬ ꓗꓪ ꓟ ꓟꓸ ꓘꓶꓽ ꓓꓯ ꓙꓳ꓿ ꓠꓴ ꓟꓷꓽ ꓠꓷꓹ ꓪ ꓫꓵ ꓓꓯ ꓟꓽ ꓬꓰ ꓢꓴ ꓮꓽ ꓘꓶꓸ ꓬꓰ ꓚꓰ ꓟ ꓠꓴ ꓥ ꓡꓳ꓿ ꓠꓴ ꓟꓷꓽ ꓠꓷꓹ ꓪ ꓫꓵ ꓓꓯ ꓠ ꓗꓹ ꓠꓴ ꓟ ꓟꓽ ꓓꓯ ꓪ ꓟ ꓠꓬ ꓟꓽ ꓬꓰ ꓚꓰ ꓡꓳ ꓠꓬꓲ ꓕꓲ ꓠꓴ ꓡꓯ ꓥꓪ ꓮꓽ ꓘꓶꓸ ꓔꓯꓹ ꓔꓴ ꓖꓳ ꓡꓱ ꓟꓲ ꓠꓴ ꓔꓴ ꓞꓹ ꓟꓽ ꓔꓴ ꓞꓹ ꓠꓴ ꓮꓽ ꓟ ꓟꓲ ꓓꓴ ꓔꓯ ꓠꓬꓲ ꓥ ꓟꓽ ꓥ ꓬꓰ ꓠꓬꓲ ꓪꓴ ꓔꓴ ꓞꓹ ꓟꓽ ꓔꓴ ꓞꓹ ꓓꓴ ꓔꓯ ꓠꓬꓲ ꓙꓽ ꓗꓴꓸ ꓠꓲꓹ ꓐꓯ ꓘꓶ ꓟꓽ ꓓꓳ ꓡ ꓦꓯꓸ ꓠꓬꓲ ꓡꓰ ꓐꓯ꓿ ꓠꓴ ꓕꓲ ꓘꓶ ꓛꓲ ꓥ ꓫꓵꓽ ꓮꓸ ꓥ ꓠꓴ ꓠꓹ ꓟ ꓐꓯ꓿ ꓦ ꓟꓽ ꓐꓯ ꓪ꓿ ꓪꓴꓸ ꓓꓴꓽ ꓶꓻ ꓡꓯ ꓕꓲ ꓖ ꓧꓪ ꓠꓲꓹ ꓟ ꓦ ꓡ ꓐꓯ ꓥꓪ ꓢꓯꓸ ꓥꓳ꓿ ꓕꓲ ꓖ ꓕꓲ ꓧꓪ ꓠꓲꓹ ꓟ ꓦ ꓡ ꓐꓯ ꓥꓳ꓿ ꓮꓸ ꓥ ꓐꓯ ꓟ ꓫꓵꓽ ꓥ ꓥ ꓡꓳ ꓐꓯ ꓟꓬ ꓠꓴ ꓮꓸ ꓟꓲꓽ ꓔꓯ ꓠꓴ ꓤ ꓠꓴ ꓔꓯ ꓠꓴ ꓙꓱꓽ ꓔꓯ ꓡꓯ꓿ ꓙꓽ ꓗꓴꓸ ꓠꓲꓹ ꓐꓯ ꓘꓶ ꓟ ꓥ꓾ ꓠꓲꓹ ꓙꓽ ꓟꓬ ꓗꓪ ꓟ ꓐꓯ ꓘꓶ ꓟ ꓥ꓾ ꓞꓳ ꓥ ꓞꓳ ꓗ ꓞꓳ ꓬꓯꓼ ꓑ ꓗꓷ ꓡꓰ ꓝꓲ ꓠꓹ ꓟ ꓐꓯ ꓐꓯ ꓧꓳꓽ ꓶ ꓔꓬ ꓕꓱ ꓠꓴ ꓮ ꓟ ꓟ ꓟ ꓬꓰ ꓢꓴ ꓖꓳ ꓬꓲ ꓕꓲ ꓪ ꓔꓬ꓿ ꓬꓯꓼ ꓑ ꓠꓴ ꓠꓴ ꓤ ꓠꓴ ꓔꓯ ꓬꓯꓼ ꓑ ꓗꓷ ꓡꓰ ꓝꓲ ꓠꓲꓹ ꓫꓵ ꓡ꓿ ꓮꓸ ꓠꓽ ꓠꓴ ꓬꓲ ꓠꓴ ꓤ ꓠꓴ ꓡꓯ ꓮꓸ ꓠꓽ ꓗꓷ ꓡꓰ ꓝꓲ ꓠꓲꓹ ꓫꓵ ꓡ꓿ ꓬꓲ ꓮꓸ ꓠꓽ ꓗꓷ ꓡꓰ ꓠꓴ ꓟꓬ ꓠꓽ ꓥꓳ ꓡ ꓕꓲ ꓛꓲ ꓥꓳ ꓡ꓿ ꓮꓸ ꓠꓽ ꓬꓲ ꓟꓽ ꓟ ꓥꓳ ꓡ꓿ ꓟꓽ ꓥ ꓡ꓿ ꓣꓳ ꓟꓹ ꓟ ꓬꓰ ꓢꓴ ꓮꓽ ꓘꓶꓸ ꓬꓳ ꓚꓰꓼ ꓡꓳ ꓐꓯ ꓟ ꓕꓱ ꓗꓪ ꓥꓳ꓿ ꓠꓬꓲꓸ ꓟꓲ ꓣꓳ ꓠꓬ ꓟꓹ ꓟ ꓠꓬꓲ ꓖꓴ ꓪ ꓔꓬ ꓡ ꓟꓽ ꓔꓬ ꓡ ꓕꓱ ꓟ ꓮꓽ ꓘꓶꓸ ꓬꓳ ꓚꓰꓼ ꓥꓳ꓿ ꓟꓹ ꓟ ꓐꓯ ꓟ ꓕꓱ ꓟ ꓠꓬꓲ ꓖꓴ ꓮꓽ ꓘꓶꓸ ꓚꓰꓼ ꓬꓳ ꓚꓰꓼ ꓐꓯ ꓟ ꓔꓯ ꓥꓪ ꓝꓲ ꓕꓲ ꓫꓵꓽ ꓐꓯ ꓟ ꓖꓶ ꓠꓬꓲ ꓫꓵ꓿ ꓕꓱ ꓡꓳ ꓠꓬꓲ ꓮ ꓶˍ ꓟ ꓕꓲ ꓟ ꓟ ꓔꓯ ꓕꓱ ꓟ ꓥꓪ ꓡꓲ ꓢꓴ ꓦꓲ ꓕꓲ ꓦꓲ ꓗꓪ ꓓꓶꓽ ꓔ ꓥ꓿ ꓮ ꓶˍ ꓟ ꓕꓲ ꓟ ꓟ ꓮꓸ ꓫꓵ ꓟꓵ ꓐꓯ ꓬꓲ ꓤ ꓔꓯ ꓢꓲ ꓒꓽ ꓬꓰ-ꓢꓴ ꓡꓰ ꓐꓯ ꓬꓲ ꓟꓬ ꓐꓲ ꓓꓳ ꓠꓬꓲ ꓡꓳꓹ ꓬꓰ ꓕꓯ ꓙꓱ-ꓣꓴ-ꓢ-ꓡꓱ ꓗꓪ ꓓꓵꓽ ꓬꓰ ꓕꓯ ꓐꓯ ꓟ ꓐꓯ ꓘꓶ ꓙꓱ-ꓣꓴ-ꓢ-ꓡꓱ ꓙꓱ-ꓣꓴ-ꓢ-ꓡꓱ ꓠꓴ ꓟꓷꓽ ꓠꓷꓹ ꓝꓸ ꓢꓴ ꓔꓯ ꓢꓰꓼ ꓢꓲ ꓠꓴ ꓔꓬ ꓗꓪ ꓝꓲ ꓩꓴ ꓡ ꓢꓴ ꓔꓯ ꓮꓸ ꓛꓲ ꓡꓰ ꓡꓳ ꓢꓴ ꓙꓳ꓿ ꓮ ꓶˍ ꓟ ꓓꓴ ꓡꓯꓼ ꓠꓯꓸ ꓘꓪ ꓬꓲ ꓤ ꓔꓯ ꓟꓵꓸ ꓖꓶˍ ꓟ ꓡꓰ ꓐꓰ ꓥꓪ ꓡꓰ ꓠꓴ ꓤ ꓠꓱ ꓐꓴ ꓔꓯ ꓘꓴ ꓜꓲꓼ ꓡ ꓝꓲ ꓠꓲꓹ ꓫꓵˍ ꓟ ꓮꓽ ꓟꓬꓹ ꓧꓪ ꓬꓰ ꓠꓬꓲ ꓪ ꓖꓳ ꓡꓱ ꓥ ꓟꓲ ꓠꓴ ꓟꓽ ꓢꓳ꓿ ꓕꓱ ꓟ ꓮꓸ ꓫꓵ ꓥ ꓟꓯ ꓮ ꓶˍ ꓟ ꓕꓲ ꓟ ꓟ ꓔꓯ ꓠꓬ ꓪꓴ-ꓢ ꓠꓵ ꓠꓲꓹ ꓔꓯ ꓔꓯꓼ ꓔ ꓡꓳ꓿ ꓠꓬꓲꓸ ꓟꓲ ꓤ ꓟꓽ ꓤ ꓐꓴ ꓠꓴ ꓮ ꓬꓰˍ ꓟ ꓔꓯ ꓪꓴ-ꓢ ꓠꓵ ꓠꓲꓹ ꓐꓰ ꓔꓯꓼ ꓠ ꓓꓵꓽ ꓙ ꓠꓬꓲ ꓮ ꓶˍ ꓟ ꓕꓲ ꓟ ꓘꓶ ꓛꓲ ꓡꓰ ꓬꓲ ꓒꓵꓽ ꓟꓽ ꓒꓵꓽ ꓕꓽ ꓗꓷ ꓡꓰ ꓝꓲ ꓟꓽ ꓬꓰ ꓠꓬ ꓐꓴ ꓟꓽ ꓗꓷ ꓡꓰ ꓕꓽ ꓗꓷ ꓡꓰ ꓝꓲ꓿ ꓮ ꓶˍ ꓟ ꓕꓲ ꓟ ꓡꓯ ꓠꓬꓲ ꓪꓴ-ꓢ ꓠꓵ ꓠꓲꓹ ꓔꓯ ꓔꓯꓼ ꓡ ꓡꓳ꓿ ꓠꓬꓲ ꓟꓲ ꓤ ꓟꓽ ꓤ ꓐꓴ ꓔꓯ ꓘꓶ ꓫꓱ ꓖꓶ ꓮ ꓘꓶꓸ ꓟꓲ ꓐꓯ ꓟꓸ ꓖꓶ ꓠꓴ ꓐꓯ꓿ ꓮ ꓖ ꓟ ꓘꓶ ꓛꓲ ꓡꓰ ꓬꓲ ꓒꓵꓽ ꓕꓽ ꓟ ꓒꓵꓽ ꓕꓽ ꓗꓷ ꓡꓰ ꓝꓲ꓿ ꓢꓲ ꓒꓽ ꓬꓰ-ꓢꓴ ꓠꓽ ꓟꓬ ꓐꓲ ꓓꓳ ꓦꓲ ꓠꓬꓲ ꓮ ꓖ ꓟ ꓔꓯ ꓢꓲ ꓠꓬꓲ ꓫꓵꓸ ꓖꓶ ꓥꓳ꓿ ꓮ ꓘꓶꓸ ꓬꓰ ꓙꓰ ꓟ ꓣꓳ ꓤ ꓟꓶ ꓤ ꓐꓴ ꓮ ꓘꓶꓸ ꓬꓰ ꓙꓰ ꓥ꓿ ꓠꓬꓲ ꓟꓲ ꓣꓳ ꓟꓸ ꓖꓶ ꓠ ꓗꓹ ꓟ ꓮꓽ ꓟꓬꓹ ꓙꓳ꓿ ꓖꓳ ꓡꓱ ꓟꓲ ꓣꓳ ꓟꓽ ꓟꓸ ꓖꓶ ꓛꓲ ꓟꓽ ꓗꓷ ꓡꓰ ꓠꓽ ꓐꓯ꓿ ꓠꓴ ꓤ ꓠꓲ ꓕꓲ ꓣꓳ ꓮ ꓘꓶ ꓛꓲ ꓕꓲ ꓮ ꓘꓶ ꓛꓲ ꓓꓻ ꓐꓯ ꓟ ꓠꓬ ꓮ ꓟ ꓮ ꓐ ꓐꓯ ꓟꓬꓱꓽ ꓬꓰ ꓔꓬ ꓕꓲ ꓟꓲ ꓠꓯ ꓢꓴ ꓓꓽ ꓪ ꓔꓬ ꓢꓴ ꓐꓯ ꓟ ꓠꓬ ꓮ ꓘꓶ ꓐꓯ ꓧꓳ ꓢ ꓡꓰꓳ꓿ ꓤ ꓦꓲ ꓢꓲ ꓒ ꓐꓯ ꓟ ꓠꓬ ꓟꓬꓱꓽ ꓬꓰ ꓕꓲ ꓠꓬꓲ ꓕꓲ ꓠꓬꓲ ꓦꓲ ꓢꓲ ꓟ ꓐꓴ ꓠꓬ ꓤ ꓫꓵ ꓠꓽ ꓐꓯ ꓔꓬ ꓮ ꓟꓲ ꓕꓯ ꓖꓳ ꓮ ꓢꓲ ꓪꓴ ꓦꓬꓼ ꓙꓰ ꓠꓬꓲ ꓥꓪ ꓮ ꓡꓲ ꓡꓲ ꓓꓰꓽ ꓤ ꓠꓱ ꓢ ꓫꓵ ꓟ ꓡ ꓗꓹ ꓥꓪ ꓡꓰ ꓕꓲ ꓕꓱ ꓮ ꓔꓬ ꓟ ꓥꓪ ꓡꓰ ꓪꓴꓸ ꓓꓵ ꓠ ꓠꓬꓲ ꓟ ꓓꓳ꓿ ꓕꓲ ꓠꓬꓲ ꓕꓲ ꓠꓬꓲ ꓤ ꓠꓱ ꓢ ꓫꓵ ꓟ ꓐꓰ ꓶꓸ ꓡꓯ ꓘꓳ ꓔꓬ ꓗꓪ ꓥ ꓟ ꓥ꓿ ꓕꓱ ꓦꓲ ꓢꓲ ꓒ ꓠꓬ ꓠꓯ ꓠꓯ ꓙꓲ ꓖ ꓣꓳ ꓟꓶ ꓘꓰ ꓬꓲ ꓡꓳ ꓕꓱ ꓥ ꓤ ꓟꓶ ꓤ ꓐꓴ ꓕꓲ ꓠꓬꓲ ꓕꓲ ꓠꓬꓲ ꓤ ꓠꓱ ꓐꓰ ꓶꓸ ꓡꓯ ꓘꓳ ꓔꓬ ꓟ ꓠꓬ ꓮ ꓖ ꓟ ꓘꓶ ꓛꓲ ꓬꓲ ꓒꓵꓽ ꓒꓵꓽ ꓟ ꓒꓵꓽ ꓡꓳ ꓙꓲ ꓮ ꓖ ꓟ ꓠꓬ ꓬꓲ ꓩꓴ ꓩꓴ ꓥꓳ꓾ ꓬꓲ ꓩꓴ ꓟꓲ ꓬꓲ ꓩꓴ ꓥꓳ꓿ ꓗꓷ ꓠꓬ ꓬꓲ ꓩꓴ ꓖꓳ ꓟ ꓤ ꓠꓱ ꓒꓲꓼ ꓡ ꓠ ꓛꓲ ꓟꓲ ꓬꓲ ꓮ ꓡꓲ ꓬꓰ ꓟꓵ ꓮ ꓟꓬ ꓠꓬꓲ ꓟꓵ 24 ꓠꓬꓲ꓾ 24 ꓦꓬꓼ ꓮ ꓖ ꓕꓲ ꓟ 24 ꓦꓬꓼ 24 ꓠꓬꓲ ꓖ ꓡꓯ ꓖ ꓜꓲ ꓪ ꓐꓰ ꓡ ꓥꓳ꓿ ꓟꓵ ꓡꓰ ꓟꓵ ꓦꓰ꓾ ꓖꓶ ꓡꓰ ꓖꓶ ꓙ ꓦꓰ꓾ ꓖꓶ ꓡꓰ ꓖꓶ ꓓꓳ ꓦꓰ꓾ ꓤ ꓠꓱ ꓕꓲ ꓣꓳ ꓟ ꓤ ꓘꓶꓻ ꓪ ꓓꓯꓹ ꓕꓯ ꓡꓰ ꓮ ꓟ ꓠꓬ ꓡꓰ ꓬꓰ ꓠ ꓗꓹ ꓤ ꓘꓶꓻ ꓗꓪ ꓓꓯꓹ ꓡꓳ ꓐꓰ ꓢꓷꓸ ꓡꓰ ꓕꓲ ꓠꓬꓲ ꓗꓪ ꓐꓰ ꓠꓬꓲ ꓤ ꓠꓱ ꓐꓱ ꓶ ꓓꓵꓽ ꓙꓽ ꓦꓲ ꓠꓬꓲ ꓤ ꓠ ꓗꓹ ꓓꓳ ꓠ ꓗꓹ ꓬꓲ ꓔ ꓠ ꓗꓹ ꓫꓸ ꓕꓱ ꓠ ꓗꓹ ꓓꓵꓽ ꓙꓽ ꓠ ꓗꓹ ꓠꓲꓹ ꓟ ꓦꓶ ꓒꓲꓸ ꓦꓶ ꓟꓶ ꓒꓲꓸ ꓮꓽ ꓙꓵ ꓠ ꓓꓵꓽ ꓙꓽ ꓠ ꓗꓹ ꓠꓬꓲ ꓠꓴ ꓠꓲꓹ ꓫꓵ ꓟ ꓥ ꓡꓳ ꓶ ꓟ ꓮꓸ ꓓꓲ ꓣꓳ ꓙꓰ ꓟ ꓥ ꓡꓳ ꓤ ꓟꓶ ꓤ ꓐꓴ ꓥꓳ꓿ ꓥꓪ ꓠꓴ ꓡꓯ ꓐꓯꓳ ꓟꓹ ꓟ ꓟ ꓠꓲꓹ ꓟ ꓦꓶ ꓟꓬꓽ ꓢ ꓡꓰ ꓤ ꓠꓲꓹ ꓟ ꓦꓶ ꓡꓳ ꓐꓯ ꓠꓲꓹ ꓟ ꓦꓶ ꓠꓬꓲ ꓠꓲꓹ ꓟ ꓛꓱꓹ ꓠꓬꓲ ꓟꓹ ꓟ ꓠꓲꓹ ꓟ ꓫꓵ ꓫꓵ ꓥꓳ ꓐꓯ ꓤ ꓠꓲꓹ ꓟ ꓦꓶ ꓡ ꓠꓲꓹ ꓟ ꓫꓵ ꓫꓵ ꓦꓶ ꓡ ꓠꓬꓲ ꓟꓽ ꓙꓲ ꓠꓴ ꓤ ꓠꓬꓲ ꓝꓲ ꓕꓲ ꓪ ꓥꓳ ꓡꓯ ꓤ ꓠꓬꓲ ꓒꓬꓱꓼ ꓡ ꓥꓳ꓿ ꓖꓳ ꓡꓱ ꓠꓬꓲ ꓠꓴ ꓤ ꓠꓱ ꓡꓰ ꓗꓷ ꓡꓰ ꓐꓯ ꓬꓲ ꓪꓴ-ꓢ ꓕꓲ ꓟ ꓡꓰ ꓫꓵ ꓕꓲ ꓟ ꓖꓶ ꓡ ꓟ ꓢꓲ ꓕꓽ ꓐꓯ꓿ ꓪꓴ-ꓢ ꓠꓬ ꓙꓲ ꓙꓲ ꓫꓵ ꓗꓷ ꓕ ꓥꓳ꓿ ꓖꓳ ꓡꓱ ꓟꓲ ꓠꓴ ꓤ ꓠꓱ ꓡꓰ ꓟꓽ ꓒꓬꓱꓼ ꓡ ꓕ ꓞꓳ ꓤ ꓘꓶꓻ ꓪ ꓔꓬ ꓕꓯ ꓡꓰ ꓫꓵꓽ ꓠꓯꓼ ꓪ ꓬꓲ ꓘꓴꓻ ꓒꓬꓱꓼ ꓞꓹ ꓕꓯ ꓡꓰ ꓠꓴ ꓟ ꓕꓲ ꓕꓶꓻ ꓕꓲ ꓕꓶꓻ ꓙꓱꓽ ꓕꓲ ꓕꓶꓻ ꓕꓶꓻ ꓕꓽ ꓕꓲ ꓕꓶꓻ ꓕꓶꓻ ꓠꓬꓲ ꓟ ꓦꓶ ꓕꓲ ꓕꓶꓻ ꓕꓶꓻ ꓡ ꓞꓲ ꓡꓰ ꓜꓽ ꓜꓽ ꓟ ꓔꓯ ꓠꓬ ꓟꓽ ꓐꓯ ꓖꓴ ꓡꓰ ꓟꓲ ꓡ ꓞꓲ ꓡꓰ ꓐꓲ ꓟ ꓡꓰ ꓬꓰ ꓐꓯ ꓪ ꓟꓽ ꓥ꓿ ꓠꓲꓹ ꓟ ꓟꓽ ꓫꓵ ꓕꓯ ꓠꓬ ꓤ ꓠꓱ ꓟ ꓡꓰ ꓗꓷ ꓡꓯ ꓠꓲꓹ ꓛꓵꓽ ꓢꓴ ꓠꓴ ꓕꓲ ꓕꓶꓻ ꓕꓯ ꓢꓲ ꓡ ꓟꓽ ꓙꓲ ꓟ ꓡꓰ ꓙꓴ ꓙ ꓫꓵꓻ ꓡ ꓗꓪ ꓫꓬꓹ ꓠꓲꓹ ꓫꓵ ꓠꓬꓲ ꓕꓲ ꓡꓰ ꓫꓵ ꓕꓲ ꓡꓰ ꓫꓵ ꓠꓲꓹ ꓖꓪ ꓟ ꓡꓰ ꓙꓴ ꓤ ꓠꓱ ꓟꓲ ꓪꓴꓽ ꓡ ꓕꓯ ꓠꓴ ꓠꓲꓹ ꓖꓪ ꓟ ꓠꓲꓹ ꓟ ꓟ ꓬꓲ ꓔꓯ ꓠꓹ ꓪ ꓔꓯ ꓪꓴꓸ ꓠꓬꓲ ꓠꓴ ꓟꓹ ꓟ ꓕꓲ ꓣꓳ ꓮꓽ ꓘꓶꓸ ꓬꓰ ꓚꓬ ꓡꓳ ꓟꓲ ꓠꓬ ꓕꓲ ꓘꓶꓸ ꓚꓲ ꓬꓰ ꓚꓬ ꓡꓳ꓿ ꓦꓵꓻ ꓡ ꓗꓸ ꓠꓯ ꓠꓬꓲ ꓟꓸ ꓓꓴ ꓥ ꓕꓽ ꓬꓰ ꓗ ꓠꓴ ꓖꓳ ꓟ ꓫꓵꓸ ꓠꓴ ꓖꓶ ꓟ ꓕꓱ ꓡ ꓓꓴ ꓪꓴꓸ ꓠꓴ ꓖꓳ ꓟ ꓙꓳ ꓬꓲ ꓘꓴ ꓠꓯꓸ ꓓꓯ ꓠ ꓪ ꓕ ꓕꓯ ꓡꓰ ꓥ ꓡꓯ꓿ ꓥꓳ ꓟꓽ ꓦꓵ ꓡ ꓕꓯ ꓡꓰ ꓠꓴ ꓟꓹ ꓟ ꓐꓴ ꓠꓬ ꓮꓸ ꓓꓲꓽ ꓬꓳ ꓙꓰ ꓟ ꓠꓬꓲ ꓖꓴ ꓪ ꓔꓬ꓿ ꓮ ꓶˍ ꓟ ꓐꓰ ꓔꓯ ꓒꓵꓽˍ ꓟ ꓪꓴ-ꓢ ꓠꓲꓹ ꓠꓵ ꓠꓬ ꓔꓯ ꓒꓵꓽˍ ꓟ ꓟꓹ ꓟ ꓒꓬꓱꓼ ꓡ ꓥꓳ ꓐꓯ ꓕꓯ ꓠꓬ ꓕꓳ ꓪ ꓕꓯ ꓡꓰ ꓠꓴ ꓪ ꓤ ꓠꓴ ꓔꓯ ꓠꓴ ꓮ ꓡꓲ ꓐꓰ ꓫꓸ ꓕꓱ ꓠ ꓗꓹ꓾ ꓥꓪ ꓬꓲ ꓢꓲ ꓒꓽ ꓕꓱ ꓡꓱ ꓐꓯ ꓡ ꓠꓬ ꓥꓪ ꓮ ꓡꓲ ꓒꓳꓹ ꓠ ꓗꓹ꓾ ꓥꓪ ꓠꓲꓹ ꓟ ꓮ ꓡꓲ ꓐꓰ ꓫꓵꓻ ꓠ ꓗꓹ꓿ ꓕꓱ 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 ꓜꓽ ꓜꓲꓼ ꓠꓲꓹ ꓢꓷꓸ ꓠꓲꓹ ꓐꓯ ꓘꓶ ꓟ ꓠꓴ ꓠꓯꓸ ꓪ ꓓꓯꓹ ꓟ ꓒꓬꓱꓼ ꓡ ꓠꓹ ꓟ ꓐꓱ ꓖꓳ ꓕꓯ ꓡꓰ ꓠꓴ ꓡꓲ ꓔꓬ ꓪ ꓥꓳ ꓡꓯ꓿ ꓟꓸ ꓒ ꓠꓴ ꓠꓬ ꓤ ꓟꓶ ꓤ ꓥ ꓠꓬꓲ ꓮ ꓔꓳ ꓐꓯ ꓗꓪ ꓫꓵꓽ ꓥ ꓥ ꓠꓴ ꓞꓲ ꓬꓲ ꓠꓬꓲ ꓟꓳ ꓐꓯ ꓥꓪ ꓡꓯ ꓐꓯ ꓟꓲ ꓐꓯ ꓓꓴ ꓠꓬ ꓙꓳ ꓡ ꓥꓳ꓿ ꓖꓳ ꓡꓱ ꓟꓲ ꓣꓳ ꓮꓽ ꓙꓵ ꓢꓴ ꓧꓪ ꓛꓲ ꓟꓽ ꓥ ꓡ꓿ ꓟꓽ ꓦꓵ ꓡ ꓕꓯ ꓡꓰ ꓶꓻ ꓙꓳ ꓦꓵ ꓡ ꓗꓸ ꓠꓯꓸ ꓡꓰ ꓥ ꓙꓲˍ ꓟ ꓚꓱꓹ ꓗꓪ ꓟꓸ ꓖꓶ ꓠꓹ ꓟ ꓐꓱ ꓣꓳ ꓮꓽ ꓘꓶꓸ ꓶꓻ ꓙꓳ꓿ ꓤ ꓠꓲ ꓕꓲ ꓣꓳ ꓙꓳ ꓟ ꓬꓲ ꓟꓽ ꓡꓰ ꓦꓵꓻ ꓡ ꓕꓯ ꓗꓸ ꓠꓯꓸ ꓪꓴꓽ ꓡ ꓕꓯ ꓔꓱꓹ ꓕꓲ ꓫꓵꓽ ꓗꓸ ꓠꓯꓸ ꓕꓲ ꓫꓵꓽ ꓬꓰ ꓛꓬ ꓖꓴ ꓕꓲ ꓫꓵꓽ ꓗꓸ ꓠꓯꓸ ꓕꓲ ꓫꓵꓽ ꓬꓰ ꓠꓬ ꓡꓳꓹ ꓬꓲ ꓕꓯ ꓡ ꓞꓳ ꓫꓵꓽ ꓶꓻ ꓠꓬꓲ ꓬꓲ ꓔꓯ ꓕꓳ ꓦꓬꓼ ꓐꓱ ꓶꓻ ꓠꓬꓲ ꓢꓯꓸ ꓠꓯꓼ ꓠꓬ ꓬꓲ ꓔꓯ ꓔꓬ ꓫꓵꓽ ꓶꓻ ꓥꓳ꓿ ꓠꓯꓼ ꓑ ꓙꓽ ꓠꓬꓲ ꓟ ꓥ ꓕꓲ ꓟ ꓔꓬ ꓫꓵꓽ ꓶꓻ ꓥꓳ꓿ ꓖꓳ ꓠꓬꓲ ꓟꓲ ꓠꓴ ꓕꓲ ꓫꓵꓽ ꓐꓯ ꓐꓯ ꓠꓬ ꓥꓪ ꓟꓹ ꓟ ꓡ ꓟꓳꓻ ꓠꓲꓹ ꓫꓵ ꓐꓯ ꓙꓳ꓿ ꓪꓴꓸ ꓟꓬ ꓐꓲ ꓓꓳ ꓠꓬꓲ ꓓꓳ ꓬꓲ ꓟꓽ ꓟ ꓡꓯ ꓮꓽ ꓘꓶꓸ ꓢꓲꓼ ꓙꓬ ꓘꓴ ꓐꓴ ꓐꓰ ꓓꓵꓽ ꓙꓽ ꓔꓬ ꓥ ꓡꓯ ꓠꓯꓸ ꓘꓴ ꓖꓶ ꓠꓬꓲ ꓐꓯ꓿ ꓬꓲ ꓟꓽ ꓟ ꓗꓸ ꓠꓯꓸ ꓕꓲ ꓠꓬ ꓘꓴ ꓶ ꓕꓯ ꓥꓪ ꓟꓹ ꓟ ꓔꓯ ꓥꓪ ꓔꓯ ꓒ ꓕꓲ ꓮꓽ ꓡ ꓜꓲ ꓐꓯ ꓗ ꓕꓳ ꓦꓬ ꓐꓯ ꓠꓬ ꓔ ꓜꓲ ꓗ ꓕꓱ ꓧꓳꓽ ꓓ ꓗꓷ ꓔ ꓡꓯ ꓥ꓿ ꓒ ꓕꓲ ꓮꓽ ꓡ ꓜꓲ ꓐꓯ ꓒ ꓕꓲ ꓮꓽ ꓡ ꓒ ꓕꓲ ꓕꓲ ꓓꓰ ꓙꓰ ꓠꓬ ꓮꓸ ꓫꓵ ꓐꓯ ꓒ ꓞꓹ ꓐꓯ ꓠꓽ ꓮꓸ ꓫꓵ ꓬꓲ ꓓꓳ ꓡ꓿ ꓕꓲ ꓬꓲ ꓟꓹ ꓟ ꓠꓸ ꓑꓳ ꓗꓳ ꓞꓲ ꓪꓴ꓿ ꓬꓲ ꓟꓹ ꓟ ꓠꓸ ꓑꓳ ꓕꓲ ꓘꓶꓻ ꓘꓳ ꓞꓲ ꓫꓵꓽ ꓥ ꓥ꓿ ꓬꓲ ꓟꓹ ꓟ ꓡꓰ ꓗꓷ ꓡꓯ ꓠꓸ ꓑꓳ ꓓꓴ ꓓꓴ ꓟ ꓗꓷ ꓡꓯ꓿ ꓬꓲ ꓡꓰ ꓐꓯ ꓐꓯ ꓟꓹ ꓟ ꓠꓴ ꓥꓪ ꓔꓯ ꓠꓲꓹ ꓠꓵ ꓡꓳ ꓐꓯ ꓢꓲ ꓥꓪ ꓔꓯ ꓦꓵꓻ ꓕꓲ ꓙꓰ ꓥꓪ ꓐꓰ ꓥꓪ ꓮꓸ ꓫꓵ ꓠꓯꓸ ꓥꓪ ꓮꓸ ꓫꓵ ꓔꓯ ꓮꓸ ꓫꓵ ꓥꓪ ꓔꓯ ꓘꓶꓽ ꓮꓸ ꓫꓵ ꓜꓲꓼ ꓠꓬꓲ ꓫꓵ ꓮꓸ ꓫꓵ ꓖꓶ ꓜꓽ ꓡ ꓙꓰ ꓠꓬꓲ ꓫꓵ ꓙꓰ ꓜꓲ ꓠꓴ ꓕꓲ ꓘꓶꓽ ꓡꓰ ꓕꓽ ꓬꓰ ꓬꓰ ꓟꓽ ꓓ ꓐꓯ ꓟ ꓔꓱꓹ ꓕꓲ ꓟꓽ ꓬꓲ ꓓ ꓥ ꓐꓯ ꓟ ꓕꓲ ꓘꓶꓽ ꓡꓰ ꓠꓴ ꓟꓸ ꓟꓽ ꓬꓯꓼ ꓠꓬꓲ ꓥꓪ ꓠꓲꓹ ꓟ ꓫꓸ ꓟ ꓫꓸ ꓡꓰ ꓟ ꓔꓯ ꓗꓳ ꓚꓱꓹ ꓠꓬꓲ ꓠꓴ ꓠꓲꓹ ꓟ ꓢ ꓠꓹ ꓟ ꓐꓱ ꓶ ꓥꓪ ꓔꓯ ꓟꓽ ꓟꓸ ꓟꓸ ꓕꓱ ꓡꓱ ꓬꓰ ꓔ ꓟ ꓐꓴ ꓠꓬꓲ ꓟꓲ ꓥꓪ ꓫꓵꓻ ꓠ ꓗꓷ ꓡꓰꓳ꓿ ꓖꓳ ꓡꓱ ꓠꓬꓲ ꓠꓴ ꓧꓪꓸ ꓛꓲ ꓡ ꓠꓹ ꓟ ꓠꓸ ꓑꓳ ꓕꓲ ꓟ ꓘꓳꓼ ꓞꓷꓹ ꓶ ꓬꓰ ꓠꓬ ꓪꓽ ꓠꓬꓲ ꓟꓲ ꓠꓸ ꓑꓳ ꓓꓴ ꓓꓴ ꓡꓰ ꓔꓬ ꓠ ꓗꓹ ꓟ ꓤ ꓟꓽ ꓤ ꓐꓴ ꓟꓽ ꓙꓳ꓿ ꓠꓽ ꓟꓹ ꓟ ꓐꓴ ꓠꓸ ꓑꓳ ꓓꓴ ꓓꓴ ꓡꓰ ꓔꓬ ꓠ ꓗꓹ ꓟ ꓟꓽ ꓙꓳ꓿ ꓟꓽ ꓙꓳ꓿ ꓕꓲ ꓣꓳ ꓡꓰ ꓟꓽ ꓙꓳ꓿ ꓮ ꓡꓲ ꓗꓹ ꓐꓯ ꓞꓳ ꓙꓲ ꓡꓰ ꓥ ꓡꓯ꓿ ꓖꓳ ꓡꓱ ꓥ ꓟꓲ ꓠꓴ ꓟꓹ ꓟ ꓐꓴ ꓐꓯ ꓒꓬꓸ ꓟ ꓗꓪ ꓟꓽ ꓐꓯ ꓐꓯ꓿ ꓕꓲ ꓧꓪꓹ ꓐꓯ ꓗꓹ ꓟꓽ ꓠ ꓠꓹ ꓠꓬꓲꓽ ꓧꓪꓹ ꓟꓽ ꓐꓯ꓾ ꓠꓬꓲꓽ ꓧꓪꓹ ꓐꓯ ꓗꓹ ꓟꓽ ꓠ ꓠꓹ ꓠꓬ ꓢ ꓧꓪꓹ ꓟꓽ ꓐꓯ꓾ ꓢ ꓧꓪꓹ ꓐꓯ ꓟꓽ ꓠ ꓠꓹ ꓡꓲ ꓧꓪꓹ ꓟꓽ ꓐꓯ꓾ ꓞꓲ ꓧꓪꓹ ꓕꓲ ꓦꓬꓼ ꓧꓪꓹ ꓕꓲ ꓔꓴ ꓧꓪꓹ ꓥ ꓟꓲ ꓟꓽ ꓠ ꓠꓹ ꓟꓽ ꓞ ꓟꓽ ꓐꓯ꓿ ꓠꓸ ꓑꓳ ꓓꓴ ꓓꓴ ꓟꓲ ꓬꓲ ꓔꓬ ꓒꓬꓸ ꓠꓴ ꓟꓽ ꓥ ꓡ꓿ ꓮ ꓬꓲ ꓟꓲ ꓓ ꓫꓵ bring me chopstick ꓐꓯ꓿ ꓬꓲ ꓟꓲ ꓟ ꓫꓵ ꓦ bring me chopstick ꓐꓯ꓿ ꓦ ꓮ ꓡꓲ ꓳ ꓟ ꓥ꓿ ꓮ ꓟꓲ ꓥꓪ ꓡꓯ ꓮ ꓙꓴ ꓟꓹ ꓟ ꓡꓯ ꓮ ꓙꓴ ꓔꓯ ꓡꓯ ꓠꓬ ꓐꓯ ꓦ ꓔꓯ ꓡꓯ ꓐꓯ ꓦ ꓮ ꓡꓲ ꓠꓲꓹ ꓟ ꓟ ꓫꓵ bring me chopstick ꓐꓯ ꓧꓪ ꓒꓴ ꓥꓪ ꓐꓯ ꓩꓴ ꓗꓪ ꓕꓲ ꓮ ꓙꓴ ꓔꓯ ꓡꓯ ꓐꓯ ꓕꓲ ꓟ ꓔꓯ ꓐꓯ ꓡꓯ ꓐꓯ ꓮ ꓙꓴ ꓔꓯ ꓡꓯ ꓕꓲ ꓟ ꓟ ꓖꓶ ꓕꓲ ꓟ ꓡꓯ ꓔꓯ ꓡꓯ ꓐꓯ ꓐꓯ ꓡꓯ ꓐꓯ ꓡꓲ ꓢꓴ ꓠꓴ ꓟ ꓟ ꓖꓶ ꓦ ꓐꓯ ꓟ ꓠꓬ ꓟꓸ ꓖꓶ ꓡꓯ ꓐꓯ ꓟ ꓬꓲ ꓢꓲ ꓥ ꓡꓯ꓿ ꓥꓪ ꓟꓽ ꓢꓷꓸ ꓟꓸ ꓖꓶ ꓡꓯ ꓐꓯ ꓫꓵ꓿ ꓠꓴ ꓠꓬ ꓠꓬꓲꓽ ꓘꓵꓽ ꓟꓸ ꓠꓲ ꓟꓽ ꓫꓵ ꓠꓴ ꓘꓪ ꓐꓴ ꓥꓪ ꓐꓯ ꓬꓰ ꓠꓬꓲ ꓠꓴ ꓡꓲ ꓠꓹ ꓟꓬ ꓟ ꓡꓲ ꓢꓴ ꓥꓪ ꓟꓽ ꓢꓷꓸ꓿ ꓠꓸ ꓑꓳ ꓓꓴ ꓓꓴ ꓟꓴ ꓔꓬ ꓕꓲ ꓗꓹ ꓠꓴ ꓟꓽ ꓥ꓿ ꓠꓲꓹ ꓟ ꓟꓽ ꓫꓵ ꓡ ꓢ ꓧꓪ ꓟꓽ ꓥ ꓡꓲ ꓧꓪ ꓥꓪ ꓧꓪ ꓛꓳꓽ ꓧꓪ ꓡꓰ ꓐꓯ ꓟꓴ ꓟꓽ ꓢꓲ ꓟꓽ ꓞꓹ ꓐꓯ ꓟꓴ ꓠꓴ ꓟꓸ ꓟ ꓬꓰ-ꓢꓴ ꓐꓴ ꓮꓽ ꓙꓵ ꓠꓬ ꓕꓲ ꓪꓽ ꓚꓬ ꓢ ꓥꓳ꓿ ꓠꓬꓲ ꓧꓪ ꓢ ꓧꓪ ꓐꓯ ꓟ ꓠꓹ ꓠꓹ ꓟꓴ ꓗꓴ ꓠꓬ ꓠꓴ ꓢꓲ ꓟꓽ ꓢꓲ ꓟꓲ ꓗꓷ ꓫꓬ ꓕꓱ ꓠꓬꓲ ꓧꓪ ꓒꓴ ꓥꓳ ꓐꓯ ꓩꓴ ꓗꓪ ꓠꓴ ꓤ ꓠꓬ ꓟꓬ ꓦ ꓐꓯ ꓕꓯ ꓠꓬ ꓡꓲ ꓢꓴ ꓥꓳ ꓟꓸ ꓖꓶ ꓡꓯ ꓐꓯ ꓔꓬ ꓟ ꓡꓯ ꓠꓴ ꓠꓬ ꓟꓽ ꓟꓸ ꓖꓶ ꓠꓬꓲ ꓧꓪ ꓒꓴ ꓥꓳ ꓟꓸ ꓖꓶ ꓗꓪ ꓟꓽ ꓗꓷ ꓡꓰ ꓠꓽ ꓐꓯ ꓥꓪ ꓠꓬ ꓕꓲ ꓫꓵꓽ ꓕꓲ ꓟ ꓕꓳ ꓠꓲꓹ ꓫꓵ ꓪꓴ-ꓢ ꓡꓰ ꓕꓲ ꓪꓽ ꓖꓶ ꓡ ꓥꓪ ꓬꓰ ꓥꓳ꓿ ꓡꓲ ꓢꓴ ꓤ ꓠꓲ ꓥ ꓕ ꓑꓳꓸ ꓔꓯ ꓡꓲ ꓢꓴ ꓤ ꓠꓲ ꓪꓴ ꓔꓯ ꓘꓳ-ꓡꓲ-ꓛ ꓡꓯꓼ ꓪ ꓕꓯꓼ ꓢꓲ ꓠꓴ PhD ꓪ ꓛꓲ ꓢꓳ ꓓꓰ ꓬꓰ ꓟ ꓗꓪ ꓥꓪ ꓔꓳꓹ ꓙꓳ ꓠꓲꓹ ꓫꓵ ꓩꓴ-ꓓꓰ-ꓫꓲ ꓟ ꓔꓶ ꓠꓲꓹ ꓫꓵ ꓩꓴ-ꓓꓰ-ꓫꓲ ꓖꓳ ꓟ ꓔꓶ ꓔ ꓐ ꓠꓬ ꓮꓽ ꓟ ꓤ ꓠꓱ ꓔꓯ ꓥ ꓟꓲ ꓞꓳ ꓐꓳ ꓤ ꓠꓱ ꓞꓳ ꓢ ꓤ ꓠꓱ ꓟ ꓐꓯ ꓡꓲ ꓢꓴ ꓤ ꓠꓱ ꓥ ꓕ ꓑꓳꓸ ꓔꓯ ꓠꓬ ꓬꓲ ꓙ ꓥꓳ꓿ ꓖꓳ ꓡꓱ ꓥ ꓟꓲ ꓮ ꓐ ꓮ ꓟ ꓡꓲ ꓢꓴ ꓥ ꓠ ꓗꓹ ꓟꓽ ꓥ ꓟ ꓐꓯ ꓕꓲ ꓣꓳ ꓣꓳ ꓠꓬ ꓡꓲ ꓢꓴ ꓥ ꓠ ꓗꓹ ꓟꓽ ꓥ ꓠꓬ ꓮ ꓡꓲ ꓥ ꓮꓽ ꓢꓲ ꓔ ꓡꓲ ꓢꓴ ꓥ ꓠ ꓗꓹ ꓮꓽ ꓢꓲ ꓔ ꓡꓲ ꓢꓴ ꓡ ꓟ ꓫꓵ ꓥ ꓟꓸ ꓟ ꓥ ꓟꓽ ꓢꓲ ꓮ ꓐ ꓥ ꓟꓽ ꓢꓲ ꓡꓲ ꓢꓴ ꓕꓲ ꓣꓳ ꓣꓳ ꓡꓰ ꓮ ꓐ ꓥ ꓟꓽ ꓢꓲ ꓟꓸ ꓟ ꓥ ꓟꓽ ꓢꓲ ꓠꓬ ꓥ ꓢꓲ ꓔ ꓡꓲ ꓢꓴ ꓥꓳ ꓐꓯ ꓕꓯ ꓬꓲ ꓠꓬ ꓮꓽ ꓢꓲ ꓔ ꓡꓲ ꓢꓴ ꓗꓷ ꓡꓰ ꓥꓳ ꓡꓯ꓿ ꓮꓽ ꓢꓲ ꓔ ꓡꓲ ꓢꓴ ꓥ ꓠ ꓗꓹ ꓖꓳ ꓟ ꓕꓯꓽ ꓢꓲ ꓬꓲ ꓚꓬꓹ ꓟꓬ ꓫꓵ ꓥ ꓠꓬ ꓤ ꓠꓱ ꓖꓳ ꓟ ꓠꓬ ꓘꓳ-ꓡꓲ-ꓛ ꓡꓯꓼ ꓪ ꓛꓲ ꓡ ꓠꓬꓲ ꓡꓲ ꓢꓴ ꓥꓳ ꓔꓯ ꓙꓲ ꓡꓱ ꓡꓱ ꓢꓸ ꓕꓱ ꓐ ꓡ ꓡꓲ ꓢꓴ ꓕꓳ ꓙꓲ ꓡꓱ ꓡꓱ ꓢꓴ ꓐꓴ ꓗꓴ ꓠ ꓗꓹ ꓟꓽ ꓥ ꓠꓬ ꓟꓽ ꓬꓰ ꓙ ꓗꓷ ꓠꓴ ꓮ ꓟꓬ ꓣꓳ ꓪ ꓠꓹ ꓕꓲ ꓪꓽ ꓢꓴ ꓠꓴ ꓤ ꓠꓬ ꓮ ꓟꓬ ꓣꓳ ꓪ ꓠꓹ ꓦ ꓠꓸ ꓑꓳ ꓓꓴ ꓓꓴ ꓔꓬ ꓕꓲ ꓗꓹ ꓕꓲ ꓟ ꓠꓬ ꓞꓳ ꓫꓵꓽ ꓕꓲ ꓟ ꓕꓲ ꓒꓳꓹ ꓐꓯ ꓟꓸ ꓒ ꓪ ꓟ ꓞꓳ ꓫꓵꓽ ꓙ ꓖꓪ ꓡꓰ ꓐꓯ ꓐꓯ ꓡꓯ꓿ ꓪꓴ-ꓢ ꓙ ꓖꓴ ꓗꓪ ꓠꓴ ꓤ ꓠꓱ ꓔꓯ ꓠꓴ ꓮ ꓟꓬ ꓧꓪ ꓐꓯ ꓧꓶ ꓐꓯ ꓖꓶ ꓠ ꓗꓹ ꓐꓯ ꓟ ꓮ ꓢꓳ ꓟꓲ ꓫꓬ ꓟꓲ ꓐꓯ ꓮ ꓠꓬꓲ ꓫꓵ ꓠꓬꓲ ꓕꓲ ꓠꓽ ꓟꓲ ꓫꓬ ꓟꓲ ꓐꓯ ꓥ꓿ Happy birthday ꓐꓯ ꓟꓹ ꓟ ꓳ꓾ birthday cake ꓟꓹ ꓟ ꓳ꓾ birthday present ꓡꓯꓼ ꓢꓴ ꓤ ꓠꓱ ꓔꓯ ꓕꓲ ꓪ ꓛꓲ ꓡꓰ ꓟꓳꓻ ꓜꓲ꓿ ꓖꓳ ꓟ ꓪ ꓜꓽ ꓬꓰ ꓠꓬꓲ ꓪꓴ-ꓢ ꓠꓵ ꓠꓲꓹ ꓔꓯ ꓟꓽ ꓟꓳꓻ ꓜꓲ ꓐ ꓡ꓿ ꓠꓴ ꓐꓯ ꓠ ꓗꓹ ꓟ ꓐꓯ ꓘꓶ ꓠꓴ ꓐꓯ ꓡꓯ ꓟꓽ ꓥ ꓡ꓿ ꓐꓹ-ꓓꓰ ꓘꓰ ꓖꓳ ꓟ ꓟꓳꓻ ꓡꓰ ꓠꓬ ꓗꓸ ꓠꓯꓸ ꓢꓲ ꓗꓪ ꓟꓽ ꓡ ꓟꓳꓻ ꓠ ꓗꓹ꓿ ꓪꓴ-ꓢ ꓔꓯ ꓟꓳꓻ ꓠ ꓗꓹ ꓫꓵ꓿ ꓖꓳ ꓗꓪ ꓛꓲ ꓠꓴ ꓟꓽ ꓧꓳꓽ ꓙꓰ ꓡꓯ꓿ ꓠꓴ ꓠꓸ ꓑꓳ ꓓꓴ ꓓꓴ ꓟ ꓔꓬ ꓕꓲ ꓗꓹ ꓥꓳ ꓕꓲ ꓟ ꓠꓬꓲ ꓚꓲ ꓛꓬ ꓤ ꓠꓱ ꓐꓴ ꓪꓴ-ꓢ ꓔꓯ ꓟꓽ ꓧꓳꓽ ꓔꓬ ꓬꓰ ꓟ ꓟꓹ ꓟ ꓐꓴ ꓖꓳ ꓠꓴ ꓦꓲ ꓢꓴ ꓒꓽ ꓐꓯ ꓡꓯ ꓘꓶ ꓕꓽ ꓐꓯ ꓬꓰ ꓠꓽ ꓖꓪ ꓟꓬꓱꓽ ꓬꓰ ꓔꓬ ꓡꓳ꓿ ꓠꓴ ꓠꓽ ꓕꓲ ꓠꓬꓲ ꓕꓲ ꓠꓬꓲ ꓔꓬ ꓡꓳ꓿ ꓮꓸ ꓫꓵ ꓬꓲ ꓔꓬ ꓟ ꓩꓰ-ꓢꓲ-ꓐꓴ ꓪ ꓕꓳ ꓪ ꓕꓳ ꓡꓰ ꓕꓳ ꓔꓬ ꓤ ꓠꓱ ꓡꓯ ꓠꓴ ꓕꓳ ꓒꓬꓱ ꓟ ꓠꓴ ꓟꓽ ꓕꓳ ꓐꓯ ꓒꓬꓱ ꓟ ꓠꓴ ꓟꓽ ꓐꓯ꓿ ꓮꓸ ꓫꓵ ꓬꓲ ꓔꓬ ꓫꓵꓽ ꓪ ꓟ ꓟꓬꓽ ꓠꓬꓲ ꓮ ꓶˍ ꓟ ꓕꓲ ꓟ ꓡꓰ ꓛꓲ ꓡꓰ ꓬꓲ ꓒꓵꓽ ꓟꓽ ꓒꓵꓽ ꓕꓽ ꓬꓰ ꓡꓯ꓿ ꓪꓴ-ꓢ ꓟꓲꓽ ꓙꓬ ꓗꓪ ꓧꓳꓽ ꓙꓰˍ ꓟ ꓟꓹ ꓟ ꓪꓴꓽ ꓒꓵꓽ ꓡ ꓝꓲ꓿ ꓐꓯ ꓘꓶꓽ ꓠꓬ ꓐꓯ ꓒꓬꓸ ꓟ ꓔꓯ ꓠꓬ ꓮꓽ ꓢꓳ ꓟꓲꓽ ꓫꓬ ꓬꓲ ꓟ ꓟ ꓡ ꓐꓲ ꓟ ꓫꓵ ꓬꓲ ꓒꓬꓸ ꓟ ꓔꓯ ꓠꓬ ꓡꓳꓹ ꓬꓰ ꓪ ꓛꓲ ꓬꓰ ꓠ ꓗꓹ꓿ ꓬꓲ ꓗꓳ ꓟꓲꓽ ꓬꓰ ꓟ ꓟꓲꓽ ꓫꓬ ꓐꓯ ꓠꓬ ꓖꓳ ꓫꓵ ꓐꓴ ꓓ ꓐ ꓓ ꓡꓳ ꓟꓲ ꓕꓲ ꓟ ꓗꓸ ꓠꓯ ꓞꓳ ꓬꓰ ꓟ ꓟꓶ ꓫꓵ ꓡ ꓬꓰ ꓟ ꓥ ꓡ꓿ ꓕꓱ ꓟꓹ ꓟ ꓕꓲ ꓣꓳ ꓠꓬꓲꓽ ꓧꓪ ꓐꓯ ꓶ ꓟ ꓠꓹ ꓠꓹ ꓢ ꓧꓪ ꓟꓲ ꓐꓯ ꓔꓯ ꓮ ꓫꓵ ꓗꓷ ꓡꓰ ꓗꓷ ꓡꓰ ꓜꓲ ꓕꓱ ꓥ ꓥ ꓜꓲ ꓖꓴ ꓡꓳ ꓡꓯ꓿ ꓟꓹ ꓟ ꓕꓲ ꓣꓳ ꓬꓰ ꓠ ꓗꓹ ꓟꓲ ꓠꓸ ꓑꓳ ꓓꓴ ꓡꓰ ꓠꓹ ꓟ ꓐꓱ ꓶ ꓟ ꓥ ꓡꓳ꓿ ꓖꓳ ꓠꓬꓲ ꓬꓰ ꓠꓬꓲ ꓡ ꓐꓳ ꓮꓽ ꓙꓵ ꓢꓴ ꓔꓯ ꓫꓬꓼ ꓖꓶ ꓠꓬꓲ ꓫꓵ ꓟ ꓠꓬ ꓟꓹ ꓟ ꓐꓯ ꓟ ꓮꓽ ꓘꓶꓻ ꓬꓰ ꓚꓬ ꓟ ꓔꓯ ꓣꓳ ꓢꓷꓸ ꓔꓯ ꓪꓴꓸ ꓡꓰ ꓢꓲ ꓠꓬꓲ ꓣꓳ ꓠꓬ ꓪꓴ-ꓢ ꓡꓰ ꓣꓳ ꓔꓯ ꓟꓹ ꓟ ꓠꓬꓲ ꓖꓴ ꓕꓱ ꓘꓶꓻ ꓬꓰ ꓚꓬ ꓟ ꓪ ꓔꓬ ꓜꓲ ꓟ ꓐꓯ ꓕꓲ ꓡꓰ ꓠꓬ ꓣꓳ ꓬꓲ ꓒꓵꓽ ꓔꓯ ꓣꓳ ꓔꓯꓹ ꓔꓴ ꓢꓲ ꓠꓬꓲ ꓪꓴ-ꓢ ꓐꓱ ꓶ ꓣꓳ ꓞꓳ ꓫꓵꓽ ꓐꓱ ꓶ ꓣꓳ ꓤ ꓫꓵꓸ ꓤ ꓠꓱ ꓐꓱ ꓶ ꓣꓳ ꓬꓰ ꓡꓯ꓿ ꓫꓬꓼ ꓖꓶ ꓟ ꓕꓲ ꓗꓪ ꓛꓲ ꓥꓳ꓿